ꓬꓲꓼ ꓤ ꓠꓬꓲ ꓤ ꓐꓴ꓿ ꓕꓲ ꓠꓽ ꓪꓴ-ꓢ ꓟꓸ ꓟꓲ ꓟꓸ ꓟ ꓚꓱꓹ ꓗꓪ ꓠꓬ ꓗ-ꓕꓳ-ꓡꓲ ꓘꓴ ꓜꓲ ꓞꓳ ꓘꓳꓽ ꓠꓯꓸ ꓘꓳꓽ ꓗꓪ ꓟꓽ ꓓ ꓬꓳꓸ ꓚꓲꓸ ꓓꓰ ꓡꓰˍ ꓟ ꓪꓴ-ꓢ ꓠꓬ ꓘꓴ ꓜꓲ ꓞꓳ ꓕꓱ ꓟ ꓔꓯ ꓙ ꓖꓴ ꓫꓱꓽ ꓚꓱꓹ ꓕꓲ ꓚꓱꓹ ꓐꓯ ꓠꓬ ꓢꓲ ꓒꓽ ꓬꓰ-ꓢꓴ ꓠꓯꓸ ꓘꓳꓽ ꓗꓪ ꓐꓰ ꓬꓯꓼ ꓡ ꓟ ꓶꓼ ꓤ ꓫꓱꓹ ꓤ ꓠꓬ ꓢ-ꓗꓷ-ꓟꓯ-ꓔꓴ ꓐꓯ ꓟ ꓙ ꓖꓴ ꓫꓱꓽ ꓚꓱꓹ ꓗꓪ ꓐꓰ ꓠꓬꓲꓸ ꓤ ꓠꓱ ꓐꓴ ꓔꓯ ꓖꓶ ꓔꓬ ꓡꓳ ꓐꓰ ꓐꓯ ꓟ ꓚꓱꓹ ꓔꓯ ꓐꓯ ꓟꓴ ꓖꓶ ꓠꓲꓹ ꓫꓵˍ ꓡꓳ꓿ ꓕꓱ ꓟ ꓠꓬ ꓗ-ꓕꓳ-ꓡꓲ ꓘꓴ ꓜꓲ ꓞꓳ ꓘꓳꓽ ꓠꓯꓸ ꓘꓳꓽ ꓗꓪ ꓟꓽ ꓓ ꓬꓳꓸ ꓚꓰꓼ ꓕꓲ ꓡꓰˍ ꓟ ꓥ ꓡꓳ꓿ ꓕꓱ ꓡꓱ ꓐꓰ ꓢ-ꓗꓷ-ꓟꓯ-ꓔꓴ ꓫꓱꓽ ꓟ ꓗꓪ ꓐꓰ ꓘꓴ ꓜꓲ ꓞꓳ ꓠꓬ ꓦꓰꓼ ꓞꓹ ꓔꓬ ꓡꓳ꓿ ꓘꓴ ꓜꓲ ꓞꓳ ꓠꓬ ꓕꓲ ꓫꓱꓽ ꓟ ꓗꓪ ꓐꓰ ꓢꓲ ꓒꓽ ꓬꓰ-ꓢꓴ ꓠꓯꓸ ꓗꓪ ꓝꓳꓸ ꓶꓼ ꓤ ꓫꓱꓹ ꓤ ꓚꓱꓹ ꓣꓴˍ ꓟ ꓢꓲ ꓒꓽ ꓬꓰ-ꓢꓴ ꓠꓯꓸ ꓗꓪ ꓞꓳ ꓙꓳˍ ꓟ ꓬꓰˍ ꓡꓳ꓿ ꓢꓲ ꓒꓽ ꓬꓰ-ꓢꓴ ꓬꓲ ꓠꓲꓹ ꓟ ꓠꓯꓸ ꓘꓳꓽ ꓗꓪ ꓐꓰ ꓤꓲ ꓓꓳ ꓡ ꓟ ꓶꓼ ꓤ ꓫꓱꓹ ꓤ ꓚꓱꓹ ꓟꓶ ꓟ ꓣꓳ ꓚꓰꓼ ꓔꓯ ꓠꓬ ꓮ ꓟꓶ ꓕꓱ ꓢ-ꓗꓷ-ꓟꓯ-ꓔꓴ ꓫꓱꓽ ꓟ ꓗꓪ ꓐꓰ ꓘꓳ ꓣꓴ ꓔꓬ ꓟ ꓥ ꓡꓳ꓿ ꓢ-ꓗꓷ-ꓟꓯ-ꓔꓴ ꓐꓰ ꓐꓯˍ ꓟ ꓠꓬ ꓣꓳ ꓡꓲ ꓢꓴ ꓥꓳꓽ ꓠꓬ ꓣꓳ ꓛꓰꓽ ꓶꓻ ꓒꓬꓱꓽ ꓐꓯ ꓥ ꓟꓲ ꓜꓳꓽˍ ꓡꓳ꓿ ꓣꓳ ꓛꓰꓽ ꓙ ꓖꓴ ꓐꓯ ꓥ ꓟꓲ ꓔꓱꓹˍ ꓡꓳ꓿ ꓮꓸ ꓫꓵ ꓑꓶꓸ ꓓꓴ ꓥ ꓡ ꓶꓼ ꓤ ꓫꓱꓹ ꓤ ꓤꓲ ꓓꓵꓽ ꓡ ꓟ ꓶꓼ ꓤ ꓫꓱꓹ ꓤ ꓬꓯꓼ ꓡ ꓟ ꓬꓲ ꓚꓱꓹ ꓥ ꓟ ꓑꓶꓸ ꓓꓴ ꓥ ꓡꓳ꓿ ꓟꓽ ꓦ ꓜꓲꓼˍ ꓕꓯ ꓟꓽ ꓦ ꓡꓲꓸˍ ꓕꓯ ꓣꓳ ꓠꓬ ꓪꓸ ꓚꓴ ꓥ ꓠꓬ ꓟ ꓘꓪꓽ ꓗꓪ ꓐꓰ ꓬꓲꓻ ꓙ ꓚꓲ ꓛꓬ ꓦꓲ ꓗꓪ ꓤꓲ ꓓꓵꓽ ꓚꓲˍ ꓟ ꓡꓰ ꓐꓰ ꓪꓴ-ꓢ ꓣꓳ ꓛꓰꓽ ꓠꓬ ꓕꓱ ꓡꓱ ꓫꓵꓽ ꓚꓱꓹ ꓗꓪ ꓐꓰ ꓘꓴ ꓜꓲ ꓞꓳ ꓠꓯꓸ ꓘꓳꓽ ꓗꓪ ꓤꓲ ꓓꓵꓽ ꓡꓰ ꓔꓬ ꓟ ꓥ ꓡꓳ꓿ ꓕꓱ ꓟ ꓠꓬ ꓬꓲ ꓪꓴꓸ ꓕꓲ ꓟ ꓠꓬ ꓗꓳ ꓓꓳ ꓔꓲꓹ ꓟ ꓥ ꓡꓳ꓿ ꓗꓳ ꓓꓳ ꓔꓲꓹ ꓟ ꓔꓯ ꓠꓬ ꓣꓳ ꓗꓳ ꓕꓲ ꓠꓽ ꓥ ꓟꓲ ꓠ ꓗꓳ ꓡꓳ꓿ ꓗꓳ ꓓꓳ ꓔꓲꓹ ꓟ ꓗꓪ ꓐꓰ ꓣꓳ ꓠꓬ ꓪꓴ-ꓢ ꓤ ꓠꓱ ꓒꓬꓱꓼ ꓡ ꓡꓳ꓿ ꓝꓴꓲ ꓥ ꓕ ꓑꓳꓸ ꓔꓯ ꓞꓲꓼ ꓫꓬ ꓖꓶˍ ꓟ ꓟꓶˍ ꓡꓳ꓿ ꓝꓲꓸ ꓛꓬ ꓬꓰ ꓗꓷ ꓟ ꓝꓴꓲ ꓬꓲ ꓚꓰ ꓬꓲ ꓪꓴꓸ ꓝꓴꓲ ꓮꓽ ꓙꓵ ꓠꓬ ꓞꓲꓼ ꓫꓬ ꓖꓶˍ ꓟ ꓟꓶ ꓢꓲ ꓠꓬꓲ ꓪꓴ-ꓢ ꓤ ꓠꓱ ꓒꓬꓱꓼ ꓡ ꓡꓳ꓿ ꓝꓮꓲ ꓠꓬꓲ ꓫꓵꓽ ꓕꓲ ꓫꓵꓽ ꓟ ꓠꓬ ꓢ-ꓗꓷ-ꓟꓯ-ꓠ ꓗꓳ-ꓩ-ꓟꓰ-ꓫꓲ ꓐꓰ ꓐꓯˍ ꓟ ꓣꓳ ꓞꓲꓼ ꓫꓬ ꓟ ꓦ ꓟꓲ ꓞꓲ ꓟꓲ ꓖꓶˍ ꓟ ꓚꓱꓹ ꓥ ꓡꓳ꓿ ꓢꓲ ꓒꓽ ꓬꓰ-ꓢꓴ ꓬꓲ ꓝꓲ ꓓꓴ ꓐꓴ ꓠꓬ ꓙꓳ ꓛꓱꓽ ꓠꓬꓲ ꓶꓻ ꓠꓬꓲ ꓗ ꓘꓶꓽ ꓚꓵ ꓢꓲ ꓔꓬ ꓕꓯ ꓢꓲꓽ ꓫꓬ ꓟ ꓦ ꓬꓯꓼ ꓡ ꓟ ꓡꓰ ꓐꓰ ꓗꓳ ꓓꓱ ꓔꓲꓹ ꓗꓷ ꓗꓸ ꓠꓯꓸ ꓮꓽ ꓟ ꓥ ꓟꓲ ꓙꓲ-ꓢꓴ ꓠꓬ ꓔꓲ ꓒ ꓓꓽ ꓡꓯꓼ ꓒꓯꓹ ꓗꓪ ꓐꓰ ꓗꓳ-ꓩ-ꓟꓰ-ꓫꓲ ꓐꓰ ꓐꓯ ꓟ ꓢꓲꓽ ꓫꓬ ꓟ ꓦ ꓟꓲ ꓞꓲ ꓔꓯ ꓟꓲ ꓠ ꓗꓹ ꓡꓳ꓿ ꓝꓮꓲ ꓢ ꓫꓵꓽ ꓟ ꓠꓬ ꓓꓳ ꓢ-ꓗꓷ-ꓟꓯ ꓮꓳ ꓬꓴ-ꓘꓣꓲ ꓐꓯ ꓟ ꓢꓲꓽ ꓫꓬ ꓑ ꓑ ꓔꓯ ꓘꓳ ꓣꓴ ꓠ ꓗꓹ ꓡꓳ꓿ ꓕꓱ ꓟ ꓠꓬ ꓣꓳ ꓛꓰꓽ ꓚꓱꓹ ꓮꓽ ꓙꓵ ꓟ ꓕꓯꓽ ꓢꓲ ꓗꓪ ꓪꓴꓽ ꓓꓲ ꓡꓰ ꓟ ꓜꓲꓽ ꓫꓬ ꓓꓲ ꓡꓰ ꓟ ꓥ ꓡꓳ꓿ ꓮꓸ ꓫꓵ ꓑꓶꓸ ꓓꓴ ꓥ ꓡ ꓐꓯ ꓠꓬ ꓢꓲꓽ ꓫꓬ ꓑ ꓑ ꓠꓯꓸ ꓘꓳꓽ ꓗꓪ ꓢꓲ ꓒꓽ ꓬꓰ-ꓢꓴ ꓬꓲ ꓑꓰ ꓔꓬ ꓡꓳ ꓐꓯ ꓟ ꓗꓽ ꓔ ꓡꓱ ꓠꓬ ꓙꓱꓽ ꓡꓳ꓿ ꓝꓮꓲ ꓡꓲ ꓫꓵꓽ ꓕꓲ ꓫꓵꓽ ꓟ ꓠꓬ ꓢ-ꓗꓷ-ꓟꓯ ꓮꓳ ꓑꓯ-ꓠꓴ-ꓢ ꓐꓰ ꓣꓲ-ꓗꓳ-ꓢꓲ-ꓡꓰ-ꓫꓲ ꓐꓯ ꓟ ꓝꓴꓲ ꓬꓰ ꓖꓶ ꓟ ꓢꓲ ꓒꓽ ꓬꓰ-ꓢꓴ ꓬꓲ ꓙꓵꓽ ꓪ ꓗꓪ ꓐꓰ ꓔꓲ ꓒ ꓐꓴ ꓠꓬ ꓝꓴꓲ ꓬꓰ ꓖꓶ ꓐ ꓡ ꓡꓳ꓿ ꓕꓱ ꓟ ꓗꓪ ꓐꓰ ꓥ ꓟꓲ ꓣꓳ ꓛꓰꓽ ꓤꓲ ꓓꓵꓽ ꓡ ꓡꓳ꓿ ꓝꓮꓲ ꓥꓪꓽ ꓙꓰ ꓕꓲ ꓙꓰ ꓟ ꓠꓬ ꓢ-ꓗꓷ-ꓟꓯ ꓮꓳ ꓓꓽ ꓢꓲ ꓘꓶ ꓐꓰ ꓐꓯˍ ꓟ ꓠꓻ ꓢꓴ ꓒꓬꓽ ꓢꓴ ꓔꓯ ꓟꓲ ꓞꓲ ꓟꓲ ꓖꓶˍ ꓟ ꓞꓲ ꓫꓬ ꓢꓴ ꓬ-ꓗꓴ ꓐꓯ ꓡ ꓟ ꓡꓰ ꓐꓰ ꓠꓴ ꓪꓽ ꓗꓪ ꓟ ꓮꓽ ꓟ ꓠꓻ ꓔꓬ ꓠꓬ ꓬꓲ ꓪꓽ ꓔꓯ ꓟꓲ ꓞꓲ ꓟꓲ ꓖꓶ ꓐꓰ ꓐꓯ ꓔ ꓟ ꓡꓰ ꓐꓰ ꓗ-ꓕꓳ-ꓡꓲ ꓘꓴ ꓜꓲ ꓞꓳ ꓠꓬ ꓠꓻ ꓔꓬ ꓟ ꓒꓬꓽ ꓔꓬ ꓟ ꓔꓯ ꓢꓲ ꓒꓽ ꓬꓰ-ꓢꓴ ꓟꓬꓱ ꓗꓪ ꓐꓰ ꓟꓲ ꓞꓲ ꓟꓲ ꓖꓶˍ ꓡꓳ꓿ ꓠꓯ ꓞꓲꓼ ꓦꓲ ꓗꓪ ꓥ ꓠꓬ ꓦꓲ ꓗꓪ ꓫꓵꓻ ꓟꓳꓸ ꓓꓻ ꓟ ꓡ ꓞꓳ ꓔꓯ ꓟꓲ ꓖꓶˍ ꓡꓳ꓿ ꓔꓬ ꓟꓽ ꓢ ꓣꓳ ꓡ ꓞꓳ ꓔꓯ ꓟꓲ ꓖꓶˍ ꓡꓳ꓿ ꓝꓮꓲ Sacramental Holy Orders ꓐꓯˍ ꓟ ꓠꓬ ꓔꓲ ꓒ ꓙꓴꓽ ꓪ ꓖꓶˍ ꓟ ꓬꓲ ꓔꓶꓸ ꓢꓲ ꓒꓽ ꓬꓰ-ꓢꓴ ꓠꓬ ꓞꓳ ꓤ ꓮꓽ ꓟꓬꓹ ꓘꓴꓽ ꓠꓯꓸ ꓘꓴꓽ ꓗꓪ ꓐꓰ ꓬꓲ ꓝꓲ ꓓꓴ ꓪꓴꓻ ꓒꓬꓱꓼ ꓡ ꓠꓹ ꓟ ꓐꓱ 12 ꓣꓴ ꓔꓯ ꓢꓲˍ ꓟ ꓡꓰ ꓐꓰ ꓮ ꓟꓶ ꓞꓳ ꓡ ꓞꓳ ꓮꓽ ꓟꓬꓹ ꓙꓳˍ ꓥ ꓟꓲ ꓕꓲ ꓟ ꓘꓴꓽ ꓠꓯꓸ ꓘꓴꓽ ꓗꓪ ꓝꓳꓸ ꓬꓲ ꓗꓸ ꓠꓯꓸ ꓖꓼ ꓢꓴ ꓬꓲ ꓟꓬꓱꓽ ꓡꓯꓼ ꓫꓵ ꓬꓰ ꓢꓴ ꓢꓲ ꓡꓳ꓿ ꓕꓲ ꓟ ꓔꓯ ꓠꓬ ꓔꓲ ꓒ ꓐꓰ ꓐꓯˍ ꓡꓳ꓿ ꓔꓲ ꓒ ꓠꓬ ꓟꓸ ꓒ ꓐꓰ ꓟꓽ ꓪꓽ꓿ ꓟꓸ ꓒ ꓐꓯˍ ꓟ ꓠꓬ ꓦꓲ ꓕꓳ ꓗꓪ ꓔꓲ ꓢꓴ ꓥ ꓡꓳ꓿ ꓔꓲ ꓒ ꓐꓯˍ ꓟ ꓠꓬ ꓢꓲ ꓒꓽ ꓬꓰ-ꓢꓴ ꓐꓰ ꓕꓲ ꓡꓰ ꓦꓲ ꓕꓳ ꓗꓪ ꓔꓲ ꓟ ꓟꓽ ꓙꓳ ꓙꓳ ꓐꓰ ꓬꓲ ꓕꓲ ꓤꓶ ꓡꓱꓸ ꓪꓴ-ꓢ ꓔꓯ ꓖꓶ ꓢꓴ ꓥ ꓡꓳ꓿ ꓝꓮꓲ ꓬꓲ ꓟꓶꓽ ꓕꓲ ꓟ ꓟ ꓠꓬ Sacrament of Matrimony ꓐꓰ ꓐꓯˍ ꓟ ꓡꓯꓼ ꓒꓯꓹ ꓝꓸ ꓟ ꓚꓱꓹ ꓥ ꓡꓳ꓿ ꓘꓶꓽ ꓫꓵꓽ ꓣꓴˍ ꓟ ꓚꓱꓹ ꓥ ꓡꓳ꓿ ꓪꓴ-ꓢ ꓟꓲꓽ ꓙꓬ ꓞꓳ ꓤ ꓟꓲꓽ ꓙꓬ ꓗꓪ ꓘꓶꓽ ꓫꓵꓽ ꓣꓴˍ ꓟ ꓚꓱꓹ ꓗꓪ ꓐꓰ ꓪꓴ-ꓢ ꓠꓬ ꓬꓲ ꓶꓼ ꓤ ꓫꓱꓹ ꓤ ꓖꓶ ꓔꓬ ꓡꓳ ꓐꓯˍ ꓟ ꓕꓱ ꓡꓱ ꓕꓱ ꓡꓱ ꓐꓰ ꓫꓵꓽ ꓙꓰ ꓙꓳˍ ꓟ ꓥ ꓡꓳ꓿ ꓡꓳ ꓠꓬꓲ ꓗꓳ ꓓꓴ ꓔꓬ ꓟ ꓢꓲꓽ ꓫꓬ ꓟ ꓦ ꓟꓲ ꓞꓲ ꓟꓲ ꓖꓶˍ ꓟ ꓢꓲꓽ ꓫꓬ ꓑ ꓑꓸ ꓘꓳ ꓣꓴˍ ꓟ ꓝꓴꓲ ꓬꓰˍ ꓟ ꓞꓳ ꓠꓻ ꓔꓯ ꓟꓲ ꓞꓲ ꓟꓲ ꓖꓶˍ ꓟ ꓔꓲ ꓒ ꓙꓴꓽ ꓪ ꓖꓶˍ ꓟ ꓡꓯꓼ ꓒꓯꓹ ꓝꓸ ꓟ ꓘꓶꓽ ꓫꓵꓽ ꓣꓴˍ ꓟ ꓕꓱ ꓡꓱ ꓫꓵꓽ ꓙꓰ ꓟ ꓠꓬ ꓗ-ꓕꓳ-ꓡꓲ ꓘꓴ ꓜꓲ ꓞꓳ ꓠꓯꓸ ꓘꓴꓽ ꓗꓪ ꓮꓽ ꓘꓶꓸ ꓬꓳꓸ ꓚꓬꓹ ꓟ ꓥ ꓡꓳ ꓐꓯˍ ꓟ ꓔꓯ ꓮꓽ ꓙꓵ ꓢꓴ ꓢꓷꓸ ꓠꓹ ꓟ ꓐꓱ ꓶ ꓣꓳ ꓡꓯꓼ ꓫꓵ ꓟꓲꓽ ꓙꓬ ꓙꓬ ꓟ ꓦꓬꓼ ꓠꓬꓲ ꓗꓪ ꓕꓲ ꓟ ꓗꓪ ꓡꓰ ꓮꓸ ꓫꓵ ꓬꓲ ꓢꓲ ꓥ ꓡ ꓐꓯˍ ꓟ ꓚꓱꓹ ꓔꓯ ꓠꓻ ꓓꓴ ꓬꓲꓼ ꓡꓯ ꓫꓸ ꓟꓳ ꓪ꓿